RVA ꓡꓲ-ꓢꓴ ꓢꓯꓼ ꓔꓯ ꓠꓽ ꓠꓹ ꓢꓯꓼ ꓖꓶ ꓔꓬ ꓢꓴ ꓮꓽ ꓙꓵ ꓔꓯ ꓧꓪ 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 ꓗꓴ ꓓꓴ ꓐꓱ ꓶ ꓝꓲ ꓖꓴ ꓙꓳˍ ꓟ ꓚ ꓫꓴ ꓚ ꓙꓰ ꓚꓱꓹ ꓗꓪ ꓐꓰ ꓮꓽ ꓙꓵ ꓔꓯ ꓘꓳ ꓣꓴ ꓩꓴ ꓡ ꓥꓳ꓿ ꓠꓬꓲꓸ ꓠꓬꓲ ꓗꓪ ꓑꓯꓹ ꓟꓶ ꓖꓶ ꓠꓹ ꓟ ꓠꓬ ꓟꓶ ꓞꓲ ꓔꓶ ꓙꓽˍ ꓟ ꓗꓪ ꓐꓰ ꓮ ꓡꓲ ꓡꓴ ꓫꓵ ꓝꓲ ꓖꓴ ꓟꓶˍ ꓟ ꓚꓱꓹ ꓐꓴ ꓔꓯ ꓑꓯꓹ ꓟ ꓖꓶ ꓩꓴ ꓡ ꓥꓳ꓿ ꓠꓽ ꓑ ꓕꓲ ꓟꓶ ꓞꓲ ꓔꓶ ꓙꓽˍ ꓟ ꓗꓪ ꓐꓰ ꓧꓪ ꓗꓴ ꓓꓵ ꓢꓯꓼ ꓒ ꓐꓲ ꓟꓶ ꓡꓰ ꓝꓲˍ ꓡꓳ꓿ ꓟꓶ ꓞꓲ ꓔꓶ ꓠꓬ ꓪꓲ-ꓔ-ꓟꓲ A ꓢꓯꓼ, ꓩꓮꓲ-ꓐ ꓢꓯꓼ, ꓟꓲ-ꓠꓽ-ꓣꓷ ꓢꓯꓼ ꓐꓴ ꓥ ꓟꓲ ꓮꓽ ꓟꓬꓹ ꓙꓳˍ ꓟ ꓥ ꓡꓳ꓿ ꓟꓶ ꓞꓲ ꓔꓶ ꓗꓪ ꓗꓯ-ꓡꓳ-ꓣꓲ, ꓗ-ꓐꓳ-ꓦꓬꓲ-ꓓ-ꓣꓷ, ꓑꓳ-ꓣꓴ-ꓔꓲ, ꓬꓲ ꓞꓶ ꓢꓯꓼ, ꓩꓮꓲ-ꓐ, ꓪꓲ-ꓔ-ꓟꓲ A, ꓪꓲ-ꓔ-ꓟꓲ D, ꓟꓯꓼ-ꓠꓲ-ꓢꓲ-ꓬ, ꓪꓲ-ꓔ-ꓟꓲ B6, ꓑꓳ-ꓔ-ꓢꓲ-ꓬ ꓢꓯꓼ ꓕꓱ ꓟꓬ ꓙꓰ ꓙꓳˍ ꓟ ꓥ ꓡꓳ꓿ ꓠꓽ ꓑ ꓠꓬꓲ ꓬꓲ ꓪꓴꓸ ꓚꓴ ꓔꓯ ꓔꓬ ꓢ ꓝꓲˍ ꓡꓳ꓿ ꓟꓶ ꓞꓲ ꓔꓶ ꓗꓪ ꓦꓰꓼ ꓟ ꓐꓰ ꓬꓲ ꓪꓴꓸ ꓔꓯ ꓔꓬ ꓢ ꓝꓲˍ ꓟ ꓩꓮꓲ-ꓐ ꓢꓯꓼ ꓐꓰ ꓮꓸ-ꓔꓲ-ꓮꓳ-ꓢꓲ-ꓓꓯ ꓢꓯꓼ ꓮꓽ ꓟꓬꓹ ꓙꓳˍ ꓟ ꓥ ꓡꓳ꓿ ꓟꓶ ꓞꓲ ꓔꓶ ꓗꓪ ꓙꓳˍ ꓟ ꓩꓮꓲ-ꓐ ꓢꓯꓼ ꓠꓬ ꓦꓰꓼ ꓟ ꓝꓲˍ ꓟ ꓗꓪ ꓬꓲꓻ ꓙ ꓖꓶˍ ꓠꓬꓲ ꓬꓲ ꓪꓴꓸ ꓔꓯ ꓔꓬ ꓢ ꓝꓲˍ ꓟ ꓥ ꓡꓳ꓿ ꓟꓶ ꓞꓲ ꓔꓶ ꓔꓯ ꓮ ꓕꓯ ꓟꓲ ꓙꓽ ꓖꓶˍ ꓕꓯ ꓬꓲ ꓪꓴꓸ ꓓꓽ ꓟ ꓔꓯ ꓔꓬ ꓢ ꓝꓲˍ ꓟ ꓩꓯꓸ-ꓔꓲ-ꓮꓸ-ꓢꓲ ꓟꓬꓽ ꓡ ꓝꓲˍ ꓟ ꓡꓰ ꓐꓰ ꓬꓲ ꓪꓴꓸ ꓓꓽ ꓟ ꓗꓷ ꓢ ꓟꓽ ꓒꓬꓱꓼ ꓡ ꓠꓹ ꓟ ꓟꓲ ꓗ ꓕ ꓙꓽ ꓖꓶ ꓐ ꓡ ꓡꓳ꓿ ꓠꓽ ꓐ ꓢ ꓗꓷ ꓢ ꓬꓲ ꓫꓵꓽ ꓬꓲ ꓙꓰ ꓔꓯ ꓥ ꓟꓲ ꓗ ꓕ ꓙꓽ ꓖꓶˍ ꓡꓳ꓿ ꓟꓶ ꓞꓲ ꓔꓶ ꓗꓪ ꓗꓷ ꓢ ꓠꓻ ꓫꓵꓽ ꓐꓴ ꓔꓯ ꓗ ꓕ ꓙꓽ ꓖꓶˍ ꓟ ꓮꓸ-ꓔꓲ-ꓮꓳ-ꓢꓲ-ꓓꓯ ꓢꓯꓼ ꓮꓽ ꓟꓬꓹ ꓙꓰ ꓓꓵꓽˍ ꓟ ꓥ ꓡꓳ꓿ ꓟꓶ ꓞꓲ ꓔꓶ ꓬꓲ ꓫꓵꓽ ꓫꓵꓽ ꓗꓪ ꓙꓳˍ ꓟ ꓮꓸ-ꓔꓲ-ꓮꓳ-ꓢꓲ-ꓓꓯ ꓢꓯꓼ ꓐꓴ ꓠꓬ ꓤꓲ ꓒꓴ, ꓬꓲ ꓪꓴꓸ ꓓꓽ ꓟ, ꓦꓰꓼ ꓟ ꓐꓰ ꓮꓽ ꓚꓵꓸ ꓗꓷ ꓢ ꓐꓴ ꓟꓽ ꓒꓬꓱꓼ ꓡ ꓠꓽ ꓗ ꓕ ꓙꓽ ꓖꓶ ꓢꓲ ꓗꓷ ꓢ ꓢꓯꓸ ꓟꓬꓽ ꓡ ꓗꓪ ꓡ ꓟ ꓔꓯ ꓠꓲꓸ ꓡꓰ ꓠꓽ ꓟꓲ ꓬꓲꓻ ꓙ ꓖꓶ ꓐ ꓡ ꓡꓳ ꓐꓰ ꓢꓲ ꓪꓽ ꓡꓳ꓿ ꓝꓮꓲ ꓕꓲ ꓙꓵꓽ ꓠꓬ ꓟꓬ ꓢꓶꓽ ꓢꓯꓼ ꓡꓴꓽ ꓖꓶˍ ꓡꓳ꓿ ꓟꓶ ꓞꓲ ꓔꓶ ꓬꓲ ꓧꓪꓽ ꓧꓪꓽ ꓗꓪ ꓙꓳˍ ꓟ ꓮꓸ-ꓔꓲ-ꓮꓳ-ꓢꓲ-ꓓꓯ ꓢꓯꓼ ꓐꓴ ꓠꓬ ꓧꓪꓽ ꓗꓳ ꓓꓵꓽ ꓗꓪ ꓓꓵꓽ ꓡ ꓕꓯ ꓪꓲ-ꓔ-ꓟꓲ A ꓢꓯꓼ ꓔꓯ ꓟꓳꓸ ꓒꓳꓹ ꓙꓰˍ ꓡꓳ꓿ ꓪꓲ-ꓔ-ꓟꓲ A ꓠꓬ ꓟꓬ ꓢꓶꓽ ꓢꓯꓼ ꓔꓯ ꓪꓽ ꓠꓬꓲ ꓡꓰ ꓝꓲ ꓢꓲ ꓟꓬ ꓢꓶꓽ ꓶˍ ꓟ ꓟꓬ ꓢꓶꓽ ꓢꓯꓼ ꓟꓽ ꓙꓳ ꓟ ꓗꓪ ꓟꓲ ꓗ ꓕ ꓙ ꓖꓶˍ ꓡꓳ꓿ ꓝꓮꓲ ꓕꓲ ꓙꓵꓽ ꓠꓬ ꓪꓴꓸ ꓠꓶꓸ ꓟꓬꓱꓽ ꓬꓰˍ ꓟ ꓔꓯ ꓢꓯꓼ ꓖꓶ ꓐ ꓡ ꓡꓳ꓿ ꓟꓶ ꓞꓲ ꓔꓶ ꓬꓲ ꓫꓵꓽ ꓫꓵꓽ ꓗꓪ ꓓꓵꓽˍ ꓟ ꓮꓸ-ꓔꓲ-ꓮꓳ-ꓢꓲ-ꓓꓯ ꓢꓯꓼ ꓐꓴ ꓠꓬ ꓪꓴꓸ ꓠꓶꓸ ꓐꓰ ꓪꓴꓸ ꓠꓶꓸ ꓟꓬꓱꓽ ꓬꓰˍ ꓟ ꓔꓯ ꓮꓽ ꓟꓬꓹ ꓢꓯꓼ ꓖꓶ ꓐ ꓡ ꓡꓳ꓿ ꓝꓮꓲ ꓕꓲ ꓚꓳꓹ ꓠꓬ ꓖꓳ ꓓꓱ ꓒ ꓟ ꓘꓪꓽˍ ꓟ ꓗꓪ ꓐꓰ ꓚꓱꓺ ꓡꓰ ꓠꓽ ꓬꓲꓻ ꓙꓽ ꓖꓶˍ ꓡꓳ꓿ ꓟꓶ ꓞꓲ ꓔꓶ ꓗꓪ ꓬꓲ ꓢꓯꓼ ꓮꓽ ꓟꓬꓹ ꓓꓻˍ ꓟ ꓡꓰ ꓟꓽ ꓞꓲ ꓩꓮꓲ-ꓐ ꓢꓯꓼ ꓥ ꓟꓲ ꓮꓽ ꓟꓬꓹ ꓓꓵꓽˍ ꓟ ꓟꓶ ꓞꓲ ꓔꓶ ꓠꓬ ꓖꓳ ꓓꓱ ꓒ ꓟ ꓘꓪꓽˍ ꓟ ꓗꓪ ꓐꓰ ꓚꓱꓺ ꓡꓰ ꓠꓽ ꓬꓲꓻ ꓙꓽ ꓖꓶ ꓐ ꓡ ꓡꓳ꓿ ꓟꓶ ꓞꓲ ꓔꓶ ꓙꓽˍ ꓟ ꓗꓪ ꓐꓰ ꓕꓲ ꓑ ꓕꓲ ꓑ ꓦꓰꓼ ꓟꓶ ꓡ ꓟ ꓟꓽ ꓠꓽ ꓠꓽ ꓙꓽ ꓠꓲꓹ ꓫꓵ ꓡ ꓟ ꓔꓯ ꓠꓲꓸ ꓡꓰ ꓝꓲˍ ꓟ ꓑꓶꓸ ꓓꓴ ꓚꓱꓺ ꓠꓲꓹ ꓫꓵ ꓢꓴ ꓐꓴ ꓐꓱ ꓶ ꓙꓽˍ ꓟ ꓙꓽ ꓓꓴ ꓕꓲ ꓫꓵ ꓥ ꓡꓳ꓿ ꓕꓱ ꓟ ꓠꓬ ꓟꓶ ꓞꓲ ꓔꓶ ꓙꓲ ꓖꓴ ꓙꓳˍ ꓟ ꓚꓱꓹ ꓐꓴ ꓔꓯ ꓑꓯꓹ ꓟ ꓖꓶ ꓩꓴ ꓡ ꓗꓷ ꓟ ꓥ ꓡꓳ꓿ ꓬꓲ ꓚꓱꓹ ꓖꓶ ꓢꓲ ꓢꓯꓼ ꓖꓶ ꓠꓽ ꓠꓹ ꓖꓶ ꓡ ꓢꓴ ꓮꓽ ꓙꓵ ꓔꓯ ꓘꓹ ꓫ ꓟꓳ ꓪ꓿